ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢ ꓦ ꓟꓷꓽ ꓠꓬꓲ ꓞꓲ ꓦꓲ ꓠꓬꓲ 2026 ꓘꓳꓼ ꓠꓽ ꓛꓳꓼ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓪꓴ-ꓢ ꓶꓼ ꓓꓳ ꓫꓱꓹ ꓓꓳ ꓖꓳ ꓗ ꓠꓯ ꓟꓲ ꓓꓳꓽ ꓙꓳ ꓢꓴ ꓐꓴ ꓚꓱꓹ ꓠ ꓠꓬꓲˍ ꓟ ꓔꓯ ꓒꓳꓹ ꓟꓸ ꓖꓶˍ ꓟ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓕꓱ ꓕꓲ ꓑ ꓗꓪ ꓠꓬ ꓔꓲ ꓒ ꓙꓳ-ꓢꓯꓼ ꓒꓬꓱꓽ ꓕ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳ ꓓꓴ ꓬꓲ ꓡꓯ꓿ ꓧꓪ ꓧꓪ ꓬꓲꓼ ꓤ ꓠꓬꓲ ꓤ ꓐꓴ ꓢ ꓠꓬꓲ ꓠꓬ ꓑꓮꓸ ꓢꓸ ꓓꓰ ꓐꓰ ꓐꓯˍ ꓟ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓧꓪꓸ ꓡꓰ ꓟ ꓐꓰ ꓓꓵꓽ ꓙꓰˍ ꓟ ꓮꓸ ꓟꓴꓽ ꓜꓲꓽ ꓢꓲ ꓓꓵꓽ ꓙꓰˍ ꓟ ꓑꓮꓲ ꓔꓯ ꓣꓳ ꓬꓰ ꓔꓬ ꓟ ꓥ ꓡꓳ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓮꓸ ꓟꓴꓽ ꓜꓲꓽ ꓢꓲ ꓓꓵꓽ ꓙꓰˍ ꓡꓳ꓿ ꓖꓳ ꓡꓱ ꓓꓵꓽ ꓙꓰˍ ꓕꓯ ꓙ ꓖꓴ ꓙ ꓚꓱꓹ ꓗꓪ ꓢꓲ ꓒꓬꓽ ꓘꓳꓽ ꓢꓴ ꓘꓳꓽ ꓐꓵ ꓛꓱꓽ ꓟꓴ ꓞꓲ ꓘꓳꓽ ꓢꓴ ꓘꓳꓽ ꓢꓲ ꓒꓽ ꓬꓰ-ꓢꓴ ꓔꓯ ꓳ-ꓢ-ꓠ ꓳ-ꓢ-ꓠ ꓐꓯ ꓢꓲ ꓠꓬꓲ ꓛꓱꓽ ꓣꓴˍ ꓡꓳ꓿ ꓘꓳꓽ ꓣꓴˍ ꓡꓳ꓿ ꓢꓲ ꓒꓽ ꓬꓲ ꓟꓬꓱ ꓗꓪ ꓐꓰ ꓡ ꓢꓴ ꓠꓬ ꓶꓼ ꓙꓳ ꓫꓱ ꓙꓳˍ ꓡꓳ ꓐꓰ ꓐꓯ ꓢꓲ ꓠꓬꓲ ꓢꓲ ꓒꓽ ꓬꓰ-ꓢꓴ ꓔꓯ ꓓꓳꓽ ꓟꓴˍ ꓡꓳ꓿ ꓑꓮꓲ ꓕꓱ ꓟ ꓠꓬ ꓢꓲ ꓒꓽ ꓬꓰ-ꓢꓴ ꓠꓬ ꓟꓽ ꓜꓲ ꓟ ꓔꓯ ꓜꓲꓻˍ ꓟ ꓗꓪ ꓐꓰ ꓧꓪꓸ ꓡꓰˍ ꓟ ꓑꓮꓲ ꓕꓲ ꓟ ꓥ ꓟꓲ ꓣꓳ ꓐꓯ ꓜꓲˍ ꓡꓳ꓿ ꓮꓸ ꓫꓵ ꓑꓶꓸ ꓓꓴ ꓥ ꓡ ꓐꓯ ꓠꓬ ꓟꓸ ꓟꓲ ꓒꓶꓽ ꓗꓪ ꓓꓵꓽ ꓟ ꓡꓰ ꓐꓰ ꓮ ꓣꓳ ꓠꓬ ꓬꓲ ꓔꓯ ꓫꓵꓼ ꓔꓶꓸ ꓗꓪ ꓧꓳꓽ ꓔꓬ ꓙꓰˍ ꓥ ꓟꓲ ꓬꓲ ꓠꓬ ꓮꓸ ꓫꓵ ꓟꓽ ꓢꓷꓸ ꓐꓰ ꓬꓲ-ꓢ-ꓬ ꓕꓳ ꓶ ꓗꓪ ꓐꓳ ꓔ ꓟ ꓡꓰ ꓐꓰ ꓢꓲ ꓒꓽ ꓬꓰ-ꓢꓴ ꓠꓬ ꓮ ꓣꓳ ꓕꓲ ꓟ ꓡꓰ ꓐꓰ ꓓꓵꓽ ꓙꓰˍ ꓡꓳ꓿ ꓬꓲ ꓠꓯꓸ ꓘꓴꓽ ꓗꓪ ꓮꓸ ꓕꓽ ꓕꓲ ꓞꓲ ꓟꓽ ꓚꓬꓼ ꓡ ꓞꓳ ꓥ ꓠꓬ ꓑꓳ ꓥ ꓟꓲ ꓕꓲ ꓟ ꓟꓲ ꓟꓽ ꓓ꓾ ꓪꓳꓼ ꓕꓲ ꓕꓶˍ ꓟꓲ ꓟꓽ ꓓ꓿ ꓬꓲ ꓠꓬ ꓮꓸ ꓣꓳ ꓕꓲ ꓟ ꓡꓰ ꓐꓰ ꓠꓴꓽˍ ꓟ ꓠꓲꓹ ꓟ ꓠꓱ ꓠꓲꓹ ꓡꓰ ꓓꓵꓽ ꓙꓰˍ ꓡꓳ꓿ ꓕꓲ ꓟ ꓠꓬ ꓟꓽ ꓜꓲ ꓟ ꓔꓯ ꓜꓲꓻˍ ꓟ ꓐꓰ ꓧꓪꓸ ꓡꓰ ꓟ ꓑꓮꓲ ꓕꓲ ꓑ ꓥ ꓡꓳ꓿ ꓠꓲꓹ ꓜꓳ ꓠꓲꓹ ꓦꓯꓸ ꓟ ꓔꓯ ꓠꓱ ꓠꓲꓹ ꓡꓰ ꓧꓪꓸ ꓡꓰ ꓟ ꓑꓮꓲ ꓕꓲ ꓑ ꓥ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓖꓳ ꓡꓱ ꓠꓬꓲ ꓟꓵꓽ ꓗꓳꓹ ꓓꓵ ꓓꓵ ꓔꓯ ꓙꓱꓽˍ ꓟ ꓪ ꓔꓲ ꓖꓳ ꓟ ꓠꓬ ꓮꓸ ꓫꓵ ꓒꓴ ꓤ ꓫꓵ ꓤ ꓑꓳ ꓤ ꓡ ꓞꓳ ꓤ ꓟꓽ ꓔꓯ ꓔꓯ ꓐꓰ ꓜꓻ ꓣꓴˍ ꓟ ꓡꓰ ꓐꓰ ꓧꓪꓸ ꓡꓰˍ ꓟ ꓡꓰ ꓐꓰ ꓙꓱ-ꓣꓴ-ꓢ-ꓡꓱ ꓗꓪ ꓓꓵꓽ ꓙꓰˍ ꓡꓳ꓿ ꓕꓱ ꓡꓱ ꓓꓵꓽ ꓙꓰˍ ꓕꓯ ꓞꓳ ꓤ ꓮꓽ ꓟꓬꓹ ꓠꓬ ꓬꓲ ꓔꓯ ꓛꓲ ꓣꓴˍ ꓡꓳ꓿ ꓦꓳ-ꓢ-ꓠ ꓦꓳ-ꓢ-ꓠ ꓪꓴ-ꓢ ꓬꓲ ꓟꓬꓱ ꓗꓪ ꓐꓰ ꓡ ꓢꓴ ꓠꓬ ꓶꓼ ꓓꓴ ꓫꓵ ꓙꓳˍ ꓡꓳ ꓐꓯ ꓢꓲ ꓠꓬꓲ ꓛꓲ ꓣꓴˍ ꓡꓳ꓿ ꓮꓸ ꓫꓵ ꓙꓳ ꓢꓴ ꓮꓸ ꓫꓵ ꓘꓳꓽ ꓖꓶˍ ꓡꓳ꓿ ꓢꓲ ꓒꓽ ꓬꓰ-ꓢꓴ ꓔꓯ ꓙꓲ ꓙꓲ ꓠꓲꓹ ꓠꓵˍ ꓡꓳ꓿ ꓮꓸ ꓫꓵ ꓑꓶꓸ ꓓꓴ ꓠꓲꓹ ꓠꓵˍ ꓡ ꓐꓯ ꓠꓬ ꓢꓲ ꓒꓽ ꓬꓰ-ꓢꓴ ꓠꓬ ꓬꓲ ꓪꓽ ꓔꓯ ꓣꓳꓽ ꓟ ꓡꓯꓼ ꓒꓯꓹ ꓗꓪ ꓐꓰ ꓣꓴ ꓩꓴ ꓖꓶ ꓢꓴ ꓥ꓾ ꓬꓲ ꓪꓽ ꓔꓯ ꓜꓲꓻˍ ꓟ ꓗꓹ ꓞꓲꓽˍ ꓟ ꓖꓶ ꓢꓴ ꓥ ꓐꓰ ꓐꓯ ꓢꓲ ꓠꓬꓲ ꓙꓲ ꓙꓲ ꓛꓲ ꓣꓴ ꓔꓬ ꓡꓳ꓿ ꓖꓳ ꓡꓱ ꓐꓯ ꓥ ꓟꓲ ꓟꓽ ꓟꓶ ꓫꓵ ꓕꓯ ꓢꓲ ꓒꓽ ꓬꓰ-ꓢꓴ ꓠꓬ ꓬꓲ ꓪꓽ ꓓꓵꓽ ꓙꓽ ꓔ ꓟ ꓡꓰ ꓐꓰ ꓬꓲ ꓪꓽ ꓔꓯ ꓒꓴ ꓫꓵ ꓖꓶ ꓢꓴ꓾ ꓬꓲ ꓪꓽ ꓔꓯ ꓚꓴꓹ ꓢꓴ꓾ ꓟꓯꓼ ꓙ ꓗꓪ ꓐꓰ ꓚꓴꓹ ꓢꓴ ꓟꓽ ꓥ ꓥ ꓐꓰ ꓦ ꓕꓲ ꓒꓬꓱ ꓗꓪ ꓐꓰ ꓚꓴꓹ ꓢꓴ ꓥ ꓟ ꓬꓲ ꓪꓽ ꓢꓷꓸ ꓡꓰ ꓕꓯ ꓢꓲ ꓒꓽ ꓬꓰ-ꓢꓴ ꓔꓯ ꓳ-ꓢ-ꓠ ꓳ-ꓢ-ꓠ ꓐꓯ ꓢꓴ ꓠꓬ ꓢꓲ ꓒꓽ ꓬꓰ-ꓢꓴ ꓔꓯ ꓫꓵꓽ ꓗꓷ ꓡꓯꓼ ꓐꓳ ꓔꓶꓸ ꓓꓴ ꓕꓯꓼ ꓢꓲ ꓔꓶ ꓗꓷ ꓐꓯ ꓟ ꓒꓬꓱꓼ ꓙꓰꓳ ꓪꓴꓸ ꓟ ꓣꓳ ꓡꓳꓸ ꓟꓳˍ ꓡꓳ꓿ ꓮꓸ ꓫꓵ ꓑꓶꓸ ꓓꓴ ꓥ ꓡ ꓢꓲ ꓒꓽ ꓬꓰ-ꓢꓴ ꓒ ꓓꓵꓽ ꓡ ꓕꓯ ꓢꓲ ꓒꓽ ꓬꓰ-ꓢꓴ ꓙꓱ-ꓣꓴ-ꓢ-ꓡꓱ ꓗꓪ ꓒ ꓓꓵꓽ ꓡ ꓕꓯ ꓠꓬ ꓬꓲ ꓪꓽ ꓠꓬ ꓢꓲ ꓒꓽ ꓬꓲ ꓟꓬꓱ ꓗꓪ ꓐꓰ ꓡ ꓢꓴ ꓠꓬ ꓶꓼ ꓜꓲ ꓫꓴ ꓙˍ ꓡꓳ ꓔꓴ ꓟꓳˍ ꓡꓳ ꓐꓯ ꓢꓲ ꓠꓬꓲ ꓛꓵꓹ ꓣꓴ ꓔꓬ ꓥ ꓟꓲ ꓢꓲ ꓒꓽ ꓬꓰ-ꓢꓴ ꓔꓯ ꓢꓴ ꓡꓰ ꓣꓴ ꓗꓷ ꓞꓳꓹ ꓗꓷ ꓕꓯ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓫꓵꓽ ꓗꓷ ꓐꓰ ꓘꓴ ꓢꓴ ꓒꓬꓱꓽ ꓙꓰꓳ꓿ ꓮꓸ ꓫꓵ ꓑꓶꓸ ꓓꓴ ꓥ ꓡ ꓐꓯ ꓠꓬ ꓬꓲ ꓪꓽ ꓥꓳ ꓡꓳꓸ ꓔ ꓟ ꓡꓰ ꓐꓰ ꓟꓽ ꓥ꓾ ꓬꓲ ꓪꓽ ꓓꓵꓽ ꓙꓽ ꓔ ꓟ ꓡꓰ ꓐꓰ ꓬꓲ ꓪꓽ ꓔꓯ ꓒꓴ ꓫꓱ ꓖꓶ ꓢꓴ ꓬꓲ ꓪꓽ ꓔꓯ ꓗꓹ ꓞꓲꓽ ꓠꓲꓹ ꓖꓶ ꓢꓴ ꓟꓽ ꓥ ꓟ ꓑꓶꓸ ꓓꓴ ꓬꓲ ꓪꓽ ꓓꓵꓽ ꓙꓽ ꓔ ꓟ ꓡꓰ ꓐꓰ ꓪꓽ ꓠꓬꓲˍ ꓟ ꓡꓰ ꓐꓰ ꓟꓯꓼ ꓔꓯ ꓫꓵꓼ ꓢꓴ ꓟꓽ ꓥ ꓟ ꓑꓶꓸ ꓓꓴ ꓬꓲ ꓪꓽ ꓠꓬ ꓠꓲꓹ ꓟ ꓢ ꓬꓳ꓿ ꓖꓳ ꓡꓱ ꓠꓬꓲ ꓟꓸ ꓟꓲ ꓕꓱ ꓟ ꓣꓳ ꓔꓯ ꓟꓸ ꓖꓶ ꓡ ꓟ ꓠꓬ ꓠꓬꓲꓸ ꓠꓬꓲ ꓗꓪ ꓞꓲ ꓞꓳ ꓫꓵꓽ ꓞꓳ ꓙꓰꓽ ꓖꓳ ꓕꓲ ꓙꓰꓽ ꓟ ꓙꓳ ꓢꓯꓼ ꓡꓳ꓿ ꓮ ꓡꓲ ꓥ ꓡ ꓐꓯ ꓠꓬ ꓢꓲ ꓒꓽ ꓬꓰ-ꓢꓴ ꓬꓲ ꓪꓽ ꓗꓳꓸ ꓢ ꓕꓲ ꓑꓹ ꓗꓪ ꓬꓲ ꓪꓽ ꓜꓽ ꓢ ꓕꓲ ꓑꓹ ꓗꓪ ꓢꓲ ꓒꓽ ꓬꓰ-ꓢꓴ ꓔꓯ ꓙꓲ ꓙꓲ ꓦ ꓡꓱˍ ꓡꓳ꓾ ꓪꓽ ꓘꓴˍ ꓡꓳ꓾ ꓫꓸ ꓟꓳˍ ꓡꓳ꓿ ꓖꓳ ꓡꓱ ꓐꓯ ꓥ ꓟꓲ ꓫꓸ ꓙꓵ ꓟꓳꓽ ꓙꓬ ꓟ ꓔꓳꓹ ꓜꓳꓽˍ ꓕꓯ ꓡꓯꓼ ꓐꓳ ꓔꓶꓸ ꓓꓴ ꓖꓳ ꓟ ꓔꓯ ꓟꓳꓻ ꓡꓰˍ ꓕꓯ ꓬꓲ ꓪꓽ ꓠꓬ ꓜꓳꓺˍ ꓡꓳ꓿ ꓪꓴ-ꓢ ꓔꓯ ꓙꓱꓽˍ ꓡꓳ꓿ ꓦ-ꓡꓱ-ꓡꓴ-ꓬ ꓐꓰ ꓘꓴ ꓟꓽ ꓐ ꓡ꓾ ꓪꓴ-ꓢ ꓔꓯ ꓫꓸ ꓟꓳ ꓐꓰ ꓣꓴ ꓟꓽ ꓐ ꓡ ꓳ꓿ ꓕꓱ ꓟ ꓠꓬ ꓞꓳ ꓜꓴꓻ ꓖꓳ ꓕꓲ ꓫꓵꓽ ꓟ ꓔꓯ ꓫꓱꓸˍ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓠꓱ ꓠꓲꓹ ꓢꓲ ꓒꓽ ꓬꓰ-ꓢꓴ ꓬꓲ ꓚꓱꓹ ꓠꓬ ꓣꓳ ꓓꓵꓽ ꓙꓽ ꓔ ꓟ ꓡꓰ ꓟꓽ ꓥ ꓕꓯ ꓥ ꓟꓲ ꓮ ꓡꓲ ꓕꓯ ꓥ ꓟꓲ ꓢꓲ ꓒꓽ ꓬꓰ-ꓢꓴ ꓔꓯ ꓣꓳ ꓘꓳ ꓣꓴ ꓠ ꓗꓹ ꓡꓳ ꓐꓰ ꓢꓲꓽ ꓛꓬ ꓕꓳ ꓶ ꓗꓪ ꓐꓰ ꓣꓳ ꓔꓯ ꓐꓹ ꓟꓴ ꓖꓶ ꓡ ꓔꓬ ꓡꓳ꓿ ꓣꓳ ꓢꓲ ꓒꓽ ꓬꓰ-ꓢꓴ ꓬꓲ ꓙ ꓖꓴ ꓔꓯ ꓡꓯꓼ ꓫꓴ ꓡꓳꓸ ꓠꓬꓲ ꓕꓯ ꓬꓲ ꓠꓬ ꓖꓳ ꓕꓲ ꓑꓹ ꓗꓪ ꓚꓵ ꓚꓵ ꓠꓲꓹ ꓢ ꓟ ꓔꓳꓹ ꓜꓳꓽ ꓔꓬ ꓡꓳ꓿ ꓬꓲ ꓡꓰ ꓮꓽ ꓘꓶꓸ ꓠꓲ ꓠꓯ ꓟ ꓬꓲ ꓛꓳꓽ ꓒꓯꓹ ꓒꓴ ꓥ ꓟꓲ ꓬꓲ ꓔꓯ ꓡꓳ ꓗꓷ ꓔꓬꓳ꓿ ꓬꓲ ꓠꓲ ꓠꓵ ꓓꓰ ꓡꓰ ꓟ ꓘꓹ ꓡꓱ ꓬꓴ-ꓓ ꓒ ꓥ ꓟꓲ ꓬꓲ ꓔꓯ ꓪꓴꓽ ꓙꓽ ꓗꓷꓳ꓿ ꓢꓷꓸ ꓠꓲꓹ ꓢꓷꓸ ꓢꓴ ꓒ-ꓡꓲ-ꓢꓲ ꓐꓴ ꓥ ꓟꓲ ꓬꓲ ꓔꓯ ꓡꓯꓼ ꓙꓱ ꓗꓷꓳ꓿ ꓣꓳ-ꓟ ꓡ ꓞꓳ ꓥ ꓟꓲ ꓬꓲ ꓔꓯ ꓓꓶꓽ ꓠꓬꓲ ꓔꓲꓸ ꓠꓬꓲ ꓕꓱ ꓡꓱ ꓐꓰ ꓔꓳꓹ ꓜꓳꓽ ꓔꓬ ꓡꓳ꓿ ꓠꓲꓹ ꓢ ꓟ ꓐꓯ ꓟ ꓠꓬ ꓐꓯ ꓖꓴ ꓟꓽ ꓓꓳ꓿ ꓬꓲꓼ ꓤ ꓠꓬꓲ ꓤ ꓐꓴꓳ꓾ ꓣꓳ ꓤꓲ ꓗꓪ ꓢꓲ ꓒꓽ ꓬꓰ-ꓢꓴ ꓬꓲ ꓞꓲ ꓓꓴ ꓣꓳ ꓚ ꓠ ꓗꓹ ꓡꓳ꓿ ꓢꓲ ꓒꓽ ꓬꓰ-ꓢꓴ ꓠꓬ ꓟꓽ ꓜꓲ ꓟ ꓔꓯ ꓜꓲ ꓟ ꓗꓪ ꓐꓰ ꓧꓪꓸ ꓡꓰꓳ꓿ ꓟꓽ ꓙꓲ ꓟ ꓔꓯ ꓙꓲ ꓠꓲꓹ ꓡꓰ ꓧꓪꓸ ꓡꓰꓳ꓿ ꓦꓶꓻ ꓠꓲꓹ ꓔꓯ ꓠꓱ ꓠꓲꓹ ꓡꓰ ꓧꓪꓸ ꓡꓰꓳ꓿ ꓠꓬꓲꓸ ꓠꓬꓲ ꓠꓴ ꓥꓪ ꓞꓳ ꓙꓳ ꓟ ꓦꓬꓼ ꓠꓬꓲ ꓗꓪ ꓢꓲ ꓒꓽ ꓬꓰ-ꓢꓴ ꓠꓬ ꓣꓳ ꓐꓱ ꓶ ꓕꓲ ꓗꓶꓸ ꓞꓲ ꓠꓻ ꓜꓲꓽ ꓗꓷꓳ꓿ ꓣꓳ ꓐꓱ ꓶ ꓕꓲ ꓗꓶꓸ ꓞꓲ ꓬꓲ ꓠꓬ ꓫꓸ ꓙꓱ ꓜꓲꓽ ꓢꓲ ꓠꓬꓲ ꓫꓵꓻ ꓗꓪ ꓡꓰ ꓢꓲ ꓣꓳ ꓐꓱ ꓶ ꓚꓱꓹ ꓙ ꓗꓷꓳ꓿ ꓠꓬꓲꓸ ꓠꓬꓲ ꓠꓴ ꓥꓪ ꓠꓬ ꓢꓲ ꓒꓽ ꓬꓰ-ꓢꓴ ꓗꓸ ꓠꓯꓸ ꓗꓷ ꓟ ꓦꓬꓼ ꓠꓬꓲ ꓗꓪ ꓙꓳ ꓢ ꓥ ꓟꓲ ꓢ ꓕꓯ ꓥ ꓟꓲ ꓢꓲ ꓒꓽ ꓔꓯ ꓕꓶꓻ ꓕꓶꓻ ꓡꓰ ꓪꓳꓸ ꓔ ꓡꓯ꓿ ꓣꓳ ꓟꓽ ꓢꓷꓸ ꓟꓽ ꓗꓴꓸ ꓣꓳ ꓪꓴꓸ ꓠꓶꓸ ꓟꓽ ꓙꓳ ꓟ ꓦꓬꓼ ꓠꓬꓲ ꓗꓪ ꓣꓳ ꓓꓵꓽ ꓙꓽ ꓟꓽ ꓗꓴꓸ ꓟ ꓦꓬꓼ ꓠꓬꓲ ꓗꓪ ꓥ ꓟꓲ ꓪꓴ-ꓢ ꓔꓯ ꓙꓵꓻ ꓠꓹ ꓟ ꓠꓴ ꓕꓽ ꓓꓵꓽ ꓙꓽ ꓟꓬ꓿ ꓮ ꓕꓯ ꓥ ꓟꓲ ꓪꓴ-ꓢ ꓔꓯ ꓪꓳꓸ ꓔ ꓢꓲ ꓠꓬꓲ ꓪꓴ-ꓢ ꓚꓱꓹ ꓥꓳ ꓢꓲ ꓒꓽꓳ ꓠꓴ ꓡꓯꓼ ꓠꓴ ꓠꓲꓹ ꓡꓶꓽ ꓒꓵꓽ ꓡ ꓝꓲ ꓐꓯ ꓢꓲ ꓠꓬꓲ ꓙꓲ ꓘꓪ ꓟ ꓞꓳ ꓤ ꓒꓵꓽ ꓡ ꓝꓲ ꓡꓯ꓿ ꓠꓬꓲꓸ ꓠꓬꓲ ꓑꓸ ꓢ ꓓꓰ ꓐꓯ ꓟ ꓕꓲ ꓠꓬꓲ ꓟ ꓠꓬ ꓣꓳ ꓠꓬ ꓠꓱ ꓠꓲꓹ ꓔꓯ ꓪ ꓜꓲ ꓟꓳꓸ ꓖꓶ ꓠꓹ ꓟ ꓮ ꓡꓲ ꓫꓵꓽ ꓔꓳꓹ ꓜꓳꓽ ꓡ ꓥ ꓟꓲ ꓠꓵꓻ ꓠꓲꓹ ꓔꓯ ꓡꓰ ꓢꓲ ꓠꓹ ꓟ ꓙꓲˍ ꓟ ꓐꓰ ꓟꓽ ꓙꓲ ꓟ ꓠꓬꓲꓽ ꓟ ꓔꓳꓹ ꓜꓳꓽ ꓡ ꓕꓯ ꓙꓵꓻ ꓠꓲꓹ ꓔꓯ ꓡꓰ ꓢꓲ ꓠꓹ ꓟ ꓦꓶꓻ ꓠꓲꓹ ꓐꓰ ꓠꓵꓻ ꓠꓲꓹ ꓔꓳꓹ ꓜꓳꓽ ꓡ ꓕꓯ ꓥ ꓟꓲ ꓠꓵꓻ ꓠꓲꓹ ꓔꓯ ꓡꓰ ꓢꓲ ꓢꓲ ꓠꓬꓲ ꓢꓴ ꓐꓲ ꓠꓯ ꓕꓱ ꓟ ꓗꓪ ꓮꓸ ꓫꓵ ꓗꓷ ꓥ ꓟꓲ ꓪꓴ-ꓢ ꓠꓲꓹ ꓡꓰ ꓔꓯ ꓡꓰ ꓢꓲ ꓢꓲ ꓬꓰ ꓐ ꓡ ꓟ ꓞꓳ ꓤ ꓒꓬꓱꓼ ꓡ ꓝꓲ ꓡꓯ꓿ ꓮ ꓕꓯ ꓥ ꓟꓲ ꓢꓲ ꓒꓽ ꓔꓯ ꓮ-ꓡꓲ-ꓡꓴ-ꓬ ꓘꓴ ꓐ ꓡ ꓟ ꓢꓲ ꓒꓽ ꓬꓰ-ꓢꓴ ꓔꓯ ꓙꓵꓻ ꓐ ꓡ ꓟ ꓞꓳ ꓤ ꓒꓬꓱꓼ ꓡ ꓝꓲ ꓡꓯ ꓐꓰ ꓬꓲꓼ ꓠꓬꓲꓸ ꓖꓶ ꓠꓲꓹ ꓫꓵˍ ꓡꓳ꓿ ꓕꓱ ꓕꓲ ꓑ ꓗꓪ ꓠꓬ ꓟꓲ ꓓꓳꓽ ꓙꓳ ꓢꓴ ꓐꓴ ꓚꓱꓹ ꓔꓯ ꓒꓳ-ꓡꓳ ꓬꓰ ꓟꓲ ꓗꓪ ꓐꓰ ꓚ ꓟꓸ ꓖꓶ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓥꓳꓽ ꓫꓵꓽ ꓞꓲ ꓠꓬꓲꓽ ꓫꓵꓽ ꓫꓸ ꓕꓱ ꓗꓴˍ ꓟ ꓗ-ꓟꓳ-ꓓꓲ-ꓬ ꓗꓴꓷꓼ ꓗꓪ ꓐꓰ ꓤ ꓠꓱ ꓤ ꓕꓲ ꓣꓳ ꓚꓱꓹ ꓔꓯ ꓚ ꓟꓸ ꓖꓶ ꓓꓴ ꓥꓳ꓿ ꓥꓳꓽ ꓫꓵꓽ ꓞꓲ ꓠꓬꓲꓽ ꓫꓵꓽ ꓫꓸ ꓕꓱ ꓗꓴˍ ꓟ ꓗ-ꓟꓳ-ꓓꓲ-ꓬ ꓗꓴꓷꓼ ꓗꓪ ꓐꓰ ꓤ ꓠꓱ ꓤ ꓕꓲ ꓣꓳ ꓔꓬ ꓟ ꓟꓲꓽ ꓥ ꓡꓳ꓿ ꓬꓲ ꓟꓲ ꓠꓬ ꓢ-ꓡꓲ ꓟꓲ ꓔ ꓢꓴ ꓥ ꓡꓳ꓿ ꓢ-ꓡꓲ ꓠꓬ ꓢꓲ-ꓑꓰꓸ ꓥꓳꓽ꓾ ꓣ-ꓫꓸ ꓥꓳꓽ꓾ ꓘꓳ-ꓣꓲ-ꓬ ꓥꓳꓽ꓾ ꓦꓶꓻ ꓥꓳꓽˍ ꓐꓰ ꓧꓪꓽ ꓒꓴ ꓥꓳꓽ꓾ ꓕꓱ ꓡꓱ ꓐꓰ ꓥꓳꓽ ꓫꓵꓽ ꓞꓲ ꓠꓬꓲꓽ ꓫꓵꓽ ꓔꓯ ꓫꓸ ꓕꓱ ꓗꓴꓸ ꓢꓴ ꓤ ꓠꓱ ꓤ ꓕꓲ ꓣꓳˍ ꓟꓲ ꓥ ꓡꓳ꓿ ꓬꓲ ꓠꓬ ꓮ ꓡꓲ ꓐꓰ ꓕꓱ ꓥꓳꓽ ꓫꓵꓽ ꓔꓯ ꓫꓸ ꓕꓱ ꓗꓴꓸ ꓡ ꓥ ꓐꓯˍ ꓟ ꓔꓯ ꓮꓽ ꓘꓶꓸ ꓛꓲ ꓓꓴꓽ ꓙꓽ ꓟꓶ ꓓꓴ ꓙꓳˍ ꓟ ꓟꓲ ꓥ ꓡꓳ꓿ ꓢ-ꓡꓲ ꓠꓬ ꓗ-ꓟꓳ-ꓓꓲ-ꓬ ꓗꓴꓷꓼ ꓡꓳ ꓒꓱ ꓗꓪ ꓐꓰ ꓶꓼ ꓤ ꓗꓪ ꓙꓳˍ ꓟ ꓮꓽ ꓘꓶꓸ ꓛꓲ ꓫꓸ ꓟ ꓞꓳ ꓘꓹ ꓕꓲ ꓘꓹ ꓗꓪ ꓔꓬ ꓢꓴ ꓤ ꓠꓱ ꓤ ꓕꓲ ꓣꓳˍ ꓟꓲ ꓥ ꓡꓳ꓿ ꓬꓲ ꓟꓲ ꓠꓬ ꓢ-ꓡꓲ ꓥ ꓢꓲ ꓠꓬꓲ ꓬꓲ ꓠꓬ 17 ꓘꓳꓼ ꓙꓳˍ ꓟ ꓞꓳ ꓡꓯꓸ ꓤ ꓕꓲ ꓣꓳˍ ꓟꓲ ꓥ ꓡꓳ꓿ ꓬꓲ ꓠꓬ ꓥꓳꓽ ꓫꓵꓽ ꓞꓲ ꓠꓬꓲꓽ ꓫꓵꓽ ꓔꓯ ꓫꓸ ꓕꓱ ꓗꓴˍ ꓟ ꓘꓶꓸ ꓛꓲ ꓓꓻˍ ꓟ ꓞꓳ ꓡꓯꓸ ꓤ ꓕꓲ ꓣꓳˍ ꓟꓲ ꓥ ꓡꓳ꓿ ꓢ-ꓡꓲ ꓐꓴ ꓕꓲ ꓦꓲ ꓠꓬ ꓮꓽ ꓘꓶꓸ ꓛꓲ ꓫꓸ ꓟ ꓦꓲ ꓘꓴꓽ ꓕꓲ ꓦꓲˍ ꓟꓲ ꓥ ꓡꓳ꓿ ꓖꓳ ꓡꓱ ꓥ ꓟ ꓪꓴꓸ ꓠꓬꓲ ꓢ-ꓡꓲ ꓐꓴ ꓕꓲ ꓦꓲ ꓠꓬ ꓟꓴꓽ ꓗꓴꓸ ꓓꓴ ꓓꓴ ꓗꓪ ꓐꓰ ꓚꓳ ꓡ ꓢꓴ ꓐꓴ ꓔꓯ ꓶꓻ ꓤ ꓪꓴꓽ ꓢꓲ ꓠꓬꓲ ꓒꓴ ꓧꓪ ꓢꓴ ꓕꓲ ꓦꓲˍ ꓟꓲ ꓥ ꓡꓳ꓿ ꓬꓲ ꓡꓲꓽ ꓪꓴꓽˍ ꓟ ꓶꓻ ꓤ ꓠꓬ ꓡꓯꓼ ꓒꓯꓹ ꓡꓰ ꓫꓬꓹ ꓔ ꓟ ꓶꓻ ꓤ ꓟꓲ ꓥ ꓡꓳ꓿ ꓕꓱ ꓟ ꓠꓬ ꓙꓵꓽ ꓡꓴꓽ ꓞꓻ ꓒꓲꓽ ꓓꓴ ꓠꓱꓸ ꓐꓯꓼ ꓟꓬꓹ ꓫꓵꓽ ꓔꓯ ꓪꓴꓽˍ ꓟ ꓟꓲ ꓥ ꓡꓳ꓿ ꓢ-ꓡꓲ ꓠꓬ ꓠꓱꓸ ꓐꓯꓼ ꓤ ꓠꓱ ꓤ ꓐꓴˍ ꓡꓰ ꓐꓰ ꓟꓲ ꓠꓯ ꓢꓷꓸ ꓠꓲꓹ ꓔꓯ ꓢꓳ ꓠꓹ ꓟ ꓢꓳ ꓦꓲ ꓗꓪ ꓙꓰ ꓠꓹ ꓟ ꓐꓱ ꓶ ꓙꓳˍ ꓥ ꓟꓲ ꓬꓲ ꓪꓽ ꓕꓲ ꓦꓲ ꓠꓯꓸꓼ ꓗꓪ ꓮꓽ ꓘꓶꓸ ꓛꓲ ꓫꓸ ꓔ ꓟ ꓦꓲ ꓘꓴꓽ ꓥ ꓟ ꓪꓴꓸ ꓠꓬꓲ ꓬꓲ ꓠꓬ ꓬꓲ ꓐꓹ ꓐ ꓢꓲ ꓟꓹ ꓟ ꓔꓯ ꓙꓵꓻ ꓪꓴꓽ ꓢꓲ ꓠꓬꓲ ꓟꓲꓽ ꓬꓰ ꓙ ꓢꓲ ꓠꓬꓲ ꓕꓲ ꓠꓬꓲ ꓡꓰ ꓕꓲ ꓠꓬꓲ ꓜꓽ ꓓꓴ ꓓꓳ ꓓꓴ ꓐꓱ ꓶ ꓟꓲꓽ ꓬꓰ ꓢꓴ ꓞꓳ ꓡꓯꓸ ꓤ ꓕꓲ ꓣꓳˍ ꓟꓲ ꓥ ꓡꓳ꓿ ꓢ-ꓡꓲ ꓡꓰ ꓐꓯ ꓟꓸ ꓖꓶ ꓡ ꓟ ꓠꓬ ꓬꓲ ꓪꓽ ꓦꓲ ꓘꓴꓽ ꓗꓪ ꓠꓬ ꓮꓽ ꓘꓶꓸ ꓛꓲ ꓫꓸ ꓟ ꓦꓲ ꓘꓴꓽ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓬꓲ ꓪꓽ ꓦꓲ ꓔꓯ ꓟꓲꓽ ꓬꓰ ꓙ ꓠꓹ ꓟ ꓐꓱ ꓶ ꓓꓴꓽ ꓙꓽ ꓗꓷ ꓟ ꓟꓲ ꓥ ꓡꓳ꓿ ꓕꓱ ꓡꓱ ꓐꓰ ꓶꓻ ꓤ ꓔꓯ ꓟꓴꓽ ꓗꓴꓸ ꓓꓴ ꓓꓴ ꓗꓪ ꓐꓰ ꓬꓲ ꓪꓽ ꓞꓳ ꓘꓹ ꓗꓪ ꓚꓳ ꓡ ꓢꓴ ꓐꓴ ꓔꓯ ꓪꓴꓽ ꓗꓷ ꓟ ꓟꓲ ꓥ ꓡꓳ꓿ ꓬꓲ ꓠꓬ ꓕꓲ ꓠꓬꓲ ꓕꓲ ꓠꓬꓲ ꓠꓯꓼ ꓠꓯꓼ ꓔꓴ ꓢꓲ ꓠꓬꓲ ꓬꓲ ꓪꓽ ꓞꓳ ꓘꓹ ꓑ ꓕꓲ ꓗꓪ ꓙꓳˍ ꓟ ꓪꓽ ꓘꓴ ꓦꓲ ꓗꓪ ꓙꓰ ꓢꓲ ꓠꓬꓲ ꓶꓻ ꓤ ꓔꓯ ꓕꓲ ꓟꓵ ꓕꓲ ꓟꓴꓽ ꓗꓪ ꓐꓰ ꓚꓳ ꓡ ꓢꓴ ꓐꓴ ꓔꓯ ꓪꓴꓽˍ ꓟ ꓟꓲ ꓥ ꓡꓳ ꓐꓰ ꓐꓯ ꓟꓸ ꓖꓶ ꓡ ꓟ ꓟꓲ ꓥ ꓡꓳ꓿ ꓕꓱ ꓡꓱ ꓐꓰ ꓕꓲ ꓠꓬꓲ ꓙꓳˍ ꓕꓯ ꓢ-ꓡꓲ ꓠꓬ ꓕꓲ ꓫꓵꓽ ꓔꓯ ꓢꓷꓸ ꓡꓰˍ ꓟ ꓟꓲ ꓥ ꓡꓳ꓿ ꓕꓱ ꓟ ꓠꓬ ꓟꓲ ꓠꓯ ꓗꓪ ꓫꓸ ꓕꓱˍ ꓟ ꓥꓳꓽ ꓫꓵꓽ ꓔꓯ ꓬꓲ ꓠꓬ ꓮꓽ ꓘꓶꓸ ꓛꓲ ꓫꓸ ꓕꓱ ꓐ ꓡ ꓢꓴ ꓬꓲ ꓚꓲꓸ ꓛꓬ ꓢꓷꓸ ꓡꓰˍ ꓟ ꓟꓲ ꓥ ꓡꓳ꓿ ꓬꓲ ꓠꓬ ꓧꓶꓽ ꓥꓳꓽ ꓗꓪ ꓐꓰ ꓗꓪꓸ ꓓꓴ ꓥꓳꓽ꓾ ꓙ-ꓑꓮꓠ ꓥꓳꓽ꓾ ꓑꓲ-ꓔꓲ ꓥꓳꓽ꓾ ꓕꓯꓸ ꓥꓳꓽ ꓝꓮꓲ ꓠꓱꓸ ꓐꓯꓼ ꓥꓳꓽ ꓫꓵꓽ ꓮꓽ ꓟꓬꓹ ꓫꓵꓽ ꓔꓯ ꓫꓸ ꓕꓱ ꓐ ꓡ ꓢꓴ ꓕꓲ ꓣꓳˍ ꓟꓲ ꓥ ꓡꓳ꓿ ꓬꓲ ꓢꓷꓸ ꓔ ꓟ ꓥꓳꓽ ꓫꓵꓽ ꓔꓯ ꓠꓬ ꓬꓲ ꓠꓬ ꓞꓲ ꓣꓳˍ ꓟ ꓙꓵꓹ ꓕꓯ ꓡꓰ ꓫꓸ ꓕꓱˍ ꓟ ꓥꓳꓽ ꓫꓵꓽ ꓡꓰ ꓐꓰ ꓫꓸ ꓕꓱ ꓐ ꓡ ꓢꓴ ꓕꓲ ꓣꓳˍ ꓟꓲ ꓥ ꓡꓳ꓿ ꓬꓲ ꓡꓰ ꓫꓸ ꓕꓱ ꓔ ꓟ ꓠꓬ ꓕꓱ ꓥꓳꓽ ꓫꓵꓽ 12 ꓫꓵꓽ ꓔꓯ ꓠꓬ ꓮꓽ ꓘꓶꓸ ꓛꓲ ꓫꓸ ꓕꓱ ꓐ ꓡ ꓠꓹ ꓟ ꓐꓱ ꓢꓯꓼ ꓕꓴ ꓗꓷˍ ꓟ ꓟꓲ ꓥ ꓡꓳ ꓐꓰ ꓐꓯ ꓗꓷˍ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓠꓬ ꓬꓲ ꓔꓬ ꓟ ꓞꓳ ꓘꓹ ꓗꓪ ꓕꓱ ꓥꓳꓽ ꓫꓵꓽ ꓫꓸ ꓕꓱ ꓢꓴ ꓐꓴ ꓚꓳ ꓡ ꓟ ꓪꓴꓸ ꓠꓬꓲ ꓬꓲ ꓠꓬ ꓶꓻ ꓤ ꓪꓴꓽ ꓠꓹ ꓟ ꓐꓱ ꓢꓯꓼ ꓕꓴ ꓢꓲ ꓠꓬꓲ ꓕꓱ ꓥꓳꓽ ꓫꓵꓽ ꓔꓯ ꓢꓳ ꓣꓳ ꓗꓷˍ ꓟ ꓟꓲ ꓥ ꓡꓳ ꓐꓰ ꓐꓯ ꓟꓸ ꓖꓶ ꓔ ꓟ ꓟꓲ ꓥ ꓡꓳ꓿ ꓕꓲ ꓟꓵ ꓕꓲ ꓟꓴꓽ ꓗꓪ ꓐꓰ ꓚꓳ ꓡ ꓢꓴ ꓐꓴ ꓔꓯ ꓬꓲ ꓪꓽ ꓥꓳꓽ ꓗꓪ ꓐꓰ ꓫꓸ ꓕꓱ ꓢꓲ ꓠꓬꓲ ꓶꓻ ꓤ ꓪꓴꓽˍ ꓟ ꓙꓵꓹ ꓕꓯ ꓶꓻ ꓤ ꓠꓬ ꓮꓽ ꓟꓬꓹ ꓛꓲ ꓪꓴꓽ ꓐ ꓡ ꓟ ꓔꓯ ꓬꓲ ꓢꓷꓸ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢ-ꓡꓲ ꓠꓬ ꓚꓳ ꓡ ꓢꓴ ꓐꓴ ꓕꓲ ꓣꓳ ꓡꓰ ꓕꓲ ꓣꓳ ꓔꓯ ꓬꓲ ꓪꓽ ꓥꓳꓽ ꓫꓵꓽ ꓔꓯ ꓟꓸ ꓖꓶ ꓡ ꓠꓹ ꓟ ꓐꓱ ꓓꓰꓽ ꓗꓷˍ ꓟ ꓟꓲ ꓥ ꓡꓳ꓿ ꓕꓱ ꓡꓱ ꓐꓰ ꓥꓳꓽ ꓫꓵꓽ ꓬꓲ ꓫꓵꓽ ꓔꓯ ꓢꓷꓸ ꓡꓰˍ ꓟ ꓥ ꓡꓳ ꓐꓰ ꓬꓲ ꓡꓰ ꓐꓯ ꓔ ꓟ ꓟꓲ ꓥ ꓡꓳ꓿ ꓕꓲ ꓟꓵ ꓕꓲ ꓟꓴꓽ ꓗꓪ ꓐꓰ ꓚꓳ ꓡ ꓢꓴ ꓐꓴ ꓮꓽ ꓟꓬꓹ ꓥ ꓟꓲ ꓬꓲ ꓔꓯ ꓥꓳꓽ ꓫꓵꓽ ꓬꓲ ꓫꓵꓽ ꓔꓯ ꓟꓸ ꓖꓶ ꓗꓷˍ ꓟ ꓟꓲ ꓥ ꓡꓳ꓿ ꓬꓲ ꓫꓸ ꓕꓱ ꓗꓴˍ ꓟ ꓥꓳꓽ ꓫꓵꓽ ꓮꓽ ꓙꓵ ꓠꓬ ꓙꓳꓽ ꓦꓲ ꓢꓳ ꓦꓲ ꓗꓪ ꓐꓰ ꓢꓳ ꓔ ꓟ ꓟꓽ ꓥ꓿ ꓟꓴꓽ ꓗꓴꓸ ꓓꓴ ꓗꓪ ꓐꓰ ꓚꓳ ꓡ ꓢꓴ ꓐꓴ ꓡꓰ ꓫꓸ ꓕꓱˍ ꓟ ꓔꓯ ꓠ ꓠꓹ ꓢꓲ ꓠꓬꓲ ꓢꓳ ꓗꓷˍ ꓟ ꓥ ꓡꓳ ꓐꓰ ꓐꓯ ꓔ ꓟ ꓟꓲ ꓥ ꓡꓳ꓿ ꓬꓲ ꓠꓬ ꓠꓯꓼ ꓠꓯꓼ ꓙꓵꓹ ꓗꓪ ꓐꓰ 12 ꓙꓵꓹ ꓗꓪ ꓛꓲ ꓟꓲ ꓠꓯ ꓢꓷꓸ ꓠꓲꓹ ꓢꓳ ꓦꓲ ꓗꓪ ꓢꓳ ꓢꓲ ꓠꓬꓲ ꓝꓮꓲ ꓟꓶ ꓘꓶꓽ ꓙꓵꓹ ꓕꓯ ꓠꓬ ꓬꓲ ꓪꓽ ꓐꓹ ꓐ ꓢꓲ ꓟꓹ ꓟ ꓔꓯ ꓟꓲꓽ ꓬꓰ ꓙ ꓢꓴ ꓥ ꓡꓳ ꓐꓰ ꓐꓯ ꓔ ꓟ ꓟꓲ ꓥ ꓡꓳ꓿ ꓢ-ꓡꓲ ꓠꓬ ꓠꓱꓸ ꓐꓯꓼ ꓤ ꓠꓱ ꓤ ꓐꓴˍ ꓡꓰ ꓐꓰ ꓗꓹ ꓠꓲꓹ ꓫꓸ ꓥ ꓟꓲ ꓬꓲ ꓠꓯꓸꓼ ꓗꓪ ꓗꓹ ꓠꓹ ꓟ ꓬꓲ ꓙꓵꓹ ꓟꓽ ꓙꓳˍ ꓐꓰ ꓫꓸ ꓕꓱ ꓔ ꓟ ꓟꓲ ꓥ ꓡꓳ꓿ ꓬꓲ ꓠꓬ ꓠꓱꓸ ꓐꓯꓼ ꓤ ꓠꓱ ꓤ ꓐꓴ ꓗꓹ ꓠꓬꓲˍ ꓟ ꓙꓵꓹ ꓕꓯ ꓬꓲ ꓠꓬ ꓞꓳ ꓘꓹ ꓗꓪ ꓗꓹ ꓡ ꓢꓴ ꓐꓴ ꓔꓯ ꓶꓻ ꓤ ꓪꓴꓽ ꓔꓬ ꓟ ꓟꓲ ꓥ ꓡꓳ꓿ ꓕꓲ ꓠꓬꓲ ꓙꓳˍ ꓕꓯ ꓢꓲ-ꓖ-ꓐꓴ ꓗꓴꓷꓼ ꓗꓪ ꓐꓰ ꓢ-ꓡꓲ ꓐꓴ ꓔꓬ ꓟ ꓞꓳ ꓘꓹ ꓗꓪ ꓚꓳ ꓡ ꓢꓴ ꓤ ꓟꓶ ꓤ ꓕꓲ ꓣꓳ ꓠꓬ ꓢ-ꓡꓲ ꓠꓬ ꓥꓳꓽ ꓫꓵꓽ ꓮꓽ ꓟꓬꓹ ꓔꓯ ꓣꓱꓽ ꓢꓲ ꓠꓬꓲ ꓫꓸ ꓕꓱˍ ꓟ ꓔꓯ ꓪꓲ-ꓓꓲ-ꓳ ꓓꓱꓽ ꓢꓲ ꓠꓬꓲ ꓮꓳ-ꓡꓯꓸ ꓗꓪ ꓚꓰꓹ ꓗꓷ ꓟ ꓙꓵꓹ ꓕꓯ ꓐꓹ ꓤ ꓗꓪ ꓕꓱ ꓪꓲ-ꓓꓲ-ꓳ ꓔꓯ ꓛꓳꓽ ꓢꓴ ꓠꓬ ꓮꓽ ꓟꓬꓹ ꓛꓲ ꓙꓳ ꓡꓰˍ ꓟ ꓟꓲ ꓥ ꓡꓳ ꓐꓰ ꓐꓯ ꓔ ꓟ ꓟꓲ ꓥ ꓡꓳ꓿ ꓕꓱ ꓡꓱ ꓐꓰ ꓕꓲ ꓟꓵ ꓕꓲ ꓟꓴꓽ ꓗꓪ ꓐꓰ ꓚꓳ ꓡ ꓢꓴ ꓐꓴ ꓔꓯ ꓶꓻ ꓤ ꓪꓴꓽ ꓢꓴ ꓗ-ꓟꓳ-ꓓꓲ-ꓬ ꓗꓴꓷꓼ ꓗꓪ ꓐꓰ ꓤ ꓠꓱ ꓤ ꓕꓲ ꓣꓳ ꓠꓬ ꓠꓱꓸ ꓐꓯꓼ ꓬꓲꓼ ꓤ ꓠꓱ ꓤ ꓐꓴ ꓕꓯꓽ ꓢꓲ ꓮꓽ ꓘꓶꓸ ꓛꓲ ꓫꓸ ꓕꓱ ꓗꓴˍ ꓟ ꓓꓻˍ ꓟ ꓔꓯ ꓡꓳꓸ ꓟꓳˍ ꓟ ꓪꓴꓸ ꓠꓬꓲ ꓟꓴꓽ ꓗꓴ ꓓꓴ ꓓꓴ ꓗꓪ ꓐꓰ ꓡ ꓞꓳ ꓮꓽ ꓟꓬꓹ ꓠꓬ ꓬꓲ ꓔꓯ ꓮꓽ ꓟꓬꓹ ꓛꓲ ꓟꓲ ꓓꓳꓽ ꓖꓶˍ ꓟ ꓟꓲ ꓥ ꓡꓳ꓿ ꓖꓳ ꓗꓸ ꓠꓯꓸ ꓬꓲ ꓔꓯ ꓫꓱꓸ ꓤ ꓢꓴ ꓐꓴ ꓡꓰ ꓒꓴ ꓫꓵꓽ ꓮꓽ ꓟꓬꓹ ꓥ ꓟꓲ ꓬꓲꓻ ꓙ ꓗꓷˍ ꓟ ꓟꓲ ꓥ ꓡꓳ꓿ ꓝꓮꓲ ꓟꓲ ꓠꓯ ꓢꓲ ꓠꓲ ꓢꓳ ꓣꓴ ꓟꓶ ꓠꓹ ꓟ ꓐꓱ ꓢꓲ-ꓗꓳ-ꓡ-ꓫꓲ ꓔꓯ ꓥ ꓟꓲ ꓧꓶꓽ ꓗꓴꓷꓼ ꓗꓪ ꓐꓰ ꓢꓳ ꓦꓲ ꓕꓲ ꓦꓲ ꓗꓪ ꓚꓳꓸ ꓬꓲ ꓔꓯ ꓖꓶ ꓗꓷˍ ꓟ ꓟꓲ ꓥ ꓡꓳ ꓐꓰ ꓫꓸ ꓕꓱ ꓔ ꓟ ꓟꓲ ꓥ ꓡꓳ꓿ ꓢ-ꓡꓲ ꓔꓯ ꓧꓶꓽ ꓗꓴꓷꓼ ꓗꓪ ꓐꓰ ꓟꓴ ꓕꓲ ꓢꓳ ꓦꓲ ꓗꓪ ꓐꓰ ꓟꓸ ꓒ ꓟꓸ ꓟ ꓐꓴ ꓡꓰ ꓬꓲ ꓢꓯꓸ ꓐꓬꓱꓽ ꓔꓯ ꓩꓰ-ꓢꓲ-ꓐꓴ ꓗꓪ ꓐꓰ ꓡꓳꓸ ꓟꓳꓻ ꓗꓷ ꓗꓸ ꓠꓯ ꓢꓳ ꓦꓲ ꓗꓪ ꓟꓲꓽ ꓬꓰ ꓢꓴ ꓐꓴ ꓔꓯ ꓢ-ꓡꓲ ꓔꓯ ꓜꓲ ꓠꓹ ꓟ ꓐꓱ ꓢꓲ ꓩꓴ ꓗꓷˍ ꓟ ꓟꓲ ꓥ ꓡꓳ꓿ ꓕꓱ ꓢꓳ ꓦꓲ ꓗꓪ ꓐꓰ ꓬꓲ ꓪꓽ ꓕꓲ ꓦꓲ ꓔꓯ ꓧꓶꓽ ꓟꓴꓽ ꓗꓪ ꓚꓳ ꓠꓹ ꓟ ꓐꓱ ꓧꓶꓽ ꓟꓴꓽ ꓗꓪ ꓗꓹ ꓗꓹ ꓠꓹ ꓟ ꓐꓱ ꓥꓪꓽ ꓠꓬꓲ ꓧꓳꓽ ꓚꓳ ꓡꓰˍ ꓟ ꓟꓲ ꓥ ꓡꓳ꓿ ꓖꓳ ꓗꓸ ꓠꓯ ꓢ-ꓡꓲ ꓠꓬ ꓧꓶꓽ ꓗꓴꓷꓼ ꓗꓪ ꓙꓱ ꓦꓲ ꓗꓪ ꓐꓰ ꓙꓰ ꓢꓲ ꓠꓬꓲ ꓗꓴꓷꓼ ꓗꓪ ꓚꓳ ꓡꓰˍ ꓟ ꓟꓲ ꓥ ꓡꓳ꓿ ꓮ ꓟꓶ ꓟ ꓙꓲ ꓗꓪ ꓠꓬ ꓬꓲ ꓠꓬ ꓢꓳ ꓤ ꓕꓲ ꓣꓳ ꓒꓬꓱꓼ ꓔꓬ ꓢꓲ ꓠꓬꓲ ꓮꓽ ꓘꓶꓸ ꓛꓲ ꓓꓻˍ ꓟ ꓙꓳꓽ ꓟꓽ ꓕꓲ ꓣꓳ ꓒꓬꓱꓼ ꓔꓬ ꓟ ꓟꓲ ꓥ ꓡꓳ꓿ ꓮ ꓟꓶ ꓟ ꓙꓲ ꓗꓪ ꓠꓬ ꓢ-ꓡꓲ ꓠꓬ ꓬꓲ ꓪꓽ ꓕꓲ ꓦꓲ ꓐꓱ ꓶ ꓥ ꓟꓲ ꓝꓮꓲ ꓬꓲ ꓐꓱ ꓶ ꓥ ꓟꓲ ꓒꓴ ꓫꓬꓼ ꓮꓽ ꓟꓬꓹ ꓛꓲ ꓧꓪ ꓐ ꓡ ꓢꓴ ꓞꓳ ꓡꓯꓸ ꓤ ꓕꓲ ꓣꓳ ꓒꓬꓱꓼ ꓔꓬ ꓟ ꓟꓲ ꓥ ꓡꓳ꓿ ꓬꓲ ꓡꓰ ꓫꓸ ꓕꓱ ꓔ ꓟ ꓠꓬ ꓥꓪ ꓔꓯ ꓢꓯꓸ ꓐꓬꓱꓽ ꓓꓱꓽ ꓖꓶ ꓡ ꓢꓴ ꓢꓲ-ꓐꓴ ꓗꓴꓷꓼ ꓗꓪ ꓐꓰ ꓤ ꓟꓶ ꓤ ꓟꓽ ꓔꓬ ꓥꓳ ꓐꓯ꓿ ꓮ ꓟꓶ ꓕꓱ ꓕꓲ ꓙꓵꓹ ꓗꓪ ꓛꓲ ꓥꓪ ꓠꓬ ꓶꓻ ꓤ ꓪꓴꓽ ꓔꓬ ꓟ ꓞꓳ ꓡꓯꓸ ꓤ ꓕꓲ ꓣꓳ ꓒꓬꓱꓼ ꓔꓬ ꓟ ꓟꓲ ꓥ ꓡꓳ ꓐꓰ ꓐꓯ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓢꓯꓸ ꓐꓬꓱꓽ ꓓꓱꓽ ꓖꓶ ꓡ ꓢꓴ ꓪꓲ-ꓓꓲ-ꓳ ꓓꓱꓽ ꓖꓶ ꓡ ꓢꓴ ꓢꓲ-ꓐꓴ ꓗꓴꓷꓼ ꓗꓪ ꓐꓰ ꓤ ꓟꓶ ꓤ ꓔꓯ ꓮꓽ ꓘꓶꓸ ꓛꓲ ꓫꓸ ꓟꓴ ꓒꓴꓽ ꓗꓹ ꓫꓸ ꓕꓱ ꓔ ꓟ ꓟꓲ ꓥ ꓡꓳ꓿ ꓬꓲꓼ ꓤ ꓠꓬꓲ ꓤ ꓐꓴ ꓮꓽ ꓐ ꓟ ꓣꓱꓽ ꓢꓴ ꓐꓴ ꓣꓳ ꓥ ꓟꓲ ꓤ ꓠꓱ ꓤ ꓐꓴ ꓔꓯ ꓣꓳ ꓥꓳꓽ ꓫꓵꓽ ꓔꓯ ꓜꓲ ꓜꓲ ꓟꓴ ꓟꓴ ꓫꓸ ꓕꓱ ꓐ ꓡ ꓠꓹ ꓟ ꓐꓱ ꓟꓸ ꓖꓶ ꓓꓴ ꓬꓲꓼ ꓡꓯ꓿ ꓣꓳ ꓦꓲ ꓗꓪ ꓣꓳ ꓥꓳꓽ ꓫꓵꓽ ꓔꓯ ꓫꓸ ꓕꓱ ꓓꓴ ꓬꓲꓼ ꓡꓯ꓿ ꓣꓳ ꓥꓳꓽ ꓫꓵꓽ ꓔꓯ ꓫꓸ ꓕꓱ ꓗꓴꓸ ꓡꓰˍ ꓠꓬ ꓠꓱꓸ ꓐꓱ ꓥꓳꓽ ꓫꓵꓽ ꓔꓯ ꓥ ꓟꓲ ꓮꓽ ꓟꓬꓹ ꓛꓲ ꓢꓳ ꓣꓴ ꓠꓹ ꓟ ꓐꓱ ꓢꓯꓼ ꓖꓶ ꓓꓴ ꓬꓲꓼ ꓡꓯ꓿ ꓠꓬꓲꓸ ꓠꓬꓲ ꓡꓳꓸ ꓟꓳꓻ ꓗꓷˍ ꓟ ꓢꓯꓸ ꓐꓬꓱꓽ ꓠꓬ ꓥꓳꓽ ꓫꓵꓽ ꓠꓬ ꓮꓽ ꓟꓬꓹ ꓛꓲ ꓣꓳ ꓚꓲˍ ꓟ ꓔꓯ ꓣꓳ ꓡꓳꓸ ꓟꓳꓻ ꓗꓷˍ ꓟ ꓟꓲ ꓥ ꓡꓳ꓿ ꓙꓲ ꓖꓴ ꓙꓳˍ ꓟ ꓢꓯꓸ ꓐꓬꓱꓽ ꓮꓽ ꓟꓬꓹ ꓔꓯ ꓬꓰ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓲ-ꓢ-ꓖ-ꓣ꓾ ꓕꓴꓲ-ꓔ ꓗꓪ ꓡꓯꓼ ꓫꓬꓹ ꓘꓳ ꓟꓯꓸ ꓮꓽ ꓟꓬꓹ ꓬꓰ ꓖꓶ ꓓꓴ ꓬꓲꓼ ꓡꓯ ꓐꓰ ꓓꓰꓽ ꓩꓴ ꓡ ꓥꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓪꓯꓹ ꓟꓴꓽ ꓗꓪ ꓚꓳ ꓮꓸ ꓢ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓘꓳꓼ ꓫꓵꓼ ꓚꓱꓹ ꓔꓯ ꓟꓳꓸ ꓮꓸ ꓔꓲꓸ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓘꓳꓼ ꓫꓵꓼ ꓚ ꓟꓲꓽ ꓔꓯ ꓣꓳꓽ ꓛꓳꓽ ꓠꓬꓲ ꓠꓬ ꓘꓳꓼ ꓫꓵꓼ ꓬꓰˍ ꓟ ꓠꓬ ꓐ-ꓐꓲ-ꓡꓶ ꓗꓪ ꓡꓳꓹ ꓟ 4000 ꓘꓳꓼ ꓛꓲ ꓕꓯ ꓓꓽ ꓪꓴꓸ ꓬꓰˍ ꓟ ꓔꓯ ꓡꓳꓸ ꓟꓳꓻ ꓪ ꓓꓽ ꓡꓳ꓿ ꓬꓲ ꓪꓽ ꓬꓰˍ ꓟ ꓘꓳꓼ ꓫꓵꓼ ꓠꓬ ꓟꓳꓼ ꓡꓳ ꓐꓰ ꓢ ꓘꓪ ꓕꓲ ꓡꓲꓹ ꓟꓳꓼ ꓡꓳ ꓥ ꓟꓲ ꓟꓽ ꓫꓵ ꓢ ꓘꓪ ꓥ ꓟꓲ ꓟꓽ ꓫꓵˍ ꓟ ꓬꓲ ꓙꓵꓹ ꓕꓲ ꓡꓲꓹ ꓔ ꓟ ꓙꓵꓹ ꓗꓪ ꓬꓲ ꓪꓽ ꓘꓳꓼ ꓫꓵꓼ ꓔꓯ ꓕꓱ ꓡꓱ ꓬꓰˍ ꓐꓷ꓿ ꓖꓳ ꓟ ꓠꓬ ꓢ ꓦ ꓟ ꓬꓲ ꓟꓶꓽ ꓗꓪ ꓕꓱ ꓡꓱ ꓜꓯꓼ ꓟ ꓔꓯ ꓡꓳꓸ ꓟꓳꓻ ꓪ ꓓꓻˍ ꓡꓳ꓿ ꓬꓲ ꓪꓽ ꓬꓰˍ ꓟ ꓘꓳꓼ ꓫꓵꓼ ꓟꓲ ꓔꓯ ꓠꓬ ꓮ-ꓘꓲ-ꓔꓴ ꓐꓰ ꓕꓱ ꓡꓱ ꓐꓯˍ ꓐꓷ꓿ ꓮ-ꓘꓲ-ꓔꓴ ꓑꓮꓲ ꓔꓯ ꓠꓬ 11 ꓦꓬꓼ ꓬꓰˍ ꓟ ꓥ ꓢꓲ ꓠꓬꓲ ꓖꓳ ꓟ ꓠꓬ ꓦ ꓕꓲ ꓒꓳꓹ ꓔꓯ ꓢꓲ ꓬꓰˍ ꓟ ꓑꓮꓲ ꓠꓲꓽ ꓖꓴˍ ꓟ ꓑꓮꓲ ꓥ ꓡꓳ꓿ ꓖꓳ ꓡꓱ 11 ꓦꓬꓼ ꓬꓰˍ ꓟ ꓬꓲ ꓘꓴꓽ ꓗꓪ ꓕꓲ ꓦꓬꓼ ꓐꓰ ꓕꓲ ꓦꓬꓼ ꓪꓽ ꓘꓴˍ ꓟ ꓠꓲꓽ ꓖꓴˍ ꓟ ꓠꓬ ꓪꓽ ꓘꓴ ꓙꓲ ꓬꓰˍ ꓟ ꓠꓬ ꓟꓽ ꓪꓽ ꓡꓶꓽ ꓧꓳ ꓟꓽ ꓫꓱꓹ ꓡꓶꓽ ꓧꓳˍ ꓐꓷ꓿ ꓖꓳ ꓟ ꓑꓮꓲ ꓠꓬ ꓬꓲ ꓪꓽ ꓐ-ꓐꓲ-ꓡꓷ ꓞꓳ ꓫꓵꓽ ꓐꓴ ꓪꓴ-ꓢ ꓥ ꓟ ꓟꓲꓽ ꓪꓳꓼ ꓪꓴ-ꓢ ꓟꓽ-ꓓꓳ ꓮ ꓐꓲ ꓟꓽ ꓙꓲˍ ꓟ ꓬꓲꓻ ꓡꓴꓽ ꓐꓱ ꓠꓲꓽ ꓪꓸ ꓔꓲꓸ ꓟ ꓔꓲ-ꓬ-ꓟꓸ ꓐꓰ ꓢꓲꓽ ꓡꓯꓽ ꓧꓳ ꓓꓶꓽ ꓡꓯꓽ ꓧꓳ ꓢꓲ ꓠꓬꓲ ꓟꓽ-ꓓꓳ ꓠꓬ ꓧꓪꓸ ꓡꓰˍ ꓟ ꓔꓯ ꓚꓲꓸ ꓟꓶ ꓓꓴ ꓐꓯ ꓢꓲ ꓠꓬꓲ ꓕꓱ ꓡꓱ ꓑꓮꓲ ꓬꓰˍ ꓟ ꓥ ꓐꓷ꓿ ꓖꓳ ꓟ ꓡꓰ ꓐꓰ ꓕꓲ ꓡꓰ ꓬꓲ-ꓙꓲ ꓟꓴꓽ ꓗꓪ ꓥ ꓟꓲ ꓘꓳꓼ ꓫꓵꓽ ꓬꓲꓻ ꓡꓳꓹ ꓬꓰ ꓟ ꓔꓯ ꓡꓳꓸ ꓟꓳꓻ ꓪ ꓓꓻˍ ꓡꓳ꓿ ꓖꓳ ꓟ ꓠꓬ ꓬꓲ-ꓙꓲ ꓟꓴꓽ ꓗꓪ ꓟ ꓟꓽ ꓓ ꓪꓴꓽ ꓖꓴ ꓡꓰˍ ꓟ ꓬꓲꓽ ꓟ ꓥ ꓟ ꓠꓯꓹ ꓐꓯˍ ꓟ ꓬꓲꓽ ꓟ ꓡꓳ ꓖꓳ ꓟ ꓕꓲ ꓘꓳꓼ ꓡꓰ ꓕꓲ ꓘꓳꓼ ꓬꓲꓻ ꓙꓬ ꓙꓲꓽ ꓡ ꓟ ꓦꓬꓼ ꓠꓬꓲ ꓖꓳ ꓟ ꓔꓯ ꓛꓳꓽ ꓢꓲ ꓠꓬꓲ ꓬꓲꓻ ꓪꓴꓸ ꓔꓴ ꓡ ꓟ ꓥ ꓐꓷ꓿ ꓖꓳ ꓕꓲ ꓙꓵꓹ ꓗꓪ ꓕꓱ ꓡꓱ ꓬꓲꓽ ꓟ ꓙꓲꓽ ꓡ ꓟ ꓠꓬ ꓢꓲ-ꓣꓲ-ꓬꓴ ꓐꓯˍ ꓟ ꓗꓴ ꓜꓽ ꓓꓳ ꓡ ꓟ ꓙꓲꓽ ꓗꓪ ꓥ ꓢꓲ ꓠꓬꓲ ꓖꓳ ꓟ ꓠꓬ ꓘꓳꓼ ꓬꓲ ꓘꓴꓽ ꓗꓪ ꓟ ꓓꓽ ꓪꓴꓸ ꓕꓲ ꓦꓬꓼ ꓐꓰ ꓕꓱ ꓡꓱ ꓢꓪꓽ ꓐꓷ꓿ ꓖꓳ ꓟ ꓠꓬ ꓦ ꓐ ꓔꓯ ꓛꓳꓽ ꓢꓲ ꓢꓪꓽ ꓟ ꓥ ꓐꓷ꓿ ꓖꓳ ꓟ ꓡꓰ ꓐꓰ ꓕꓲ ꓡꓰ ꓣꓳ-ꓟ ꓦ ꓐ ꓡꓳꓸ ꓕꓶꓽ ꓔꓯ ꓛꓳꓽ ꓠꓬꓲ ꓠꓬ ꓓꓽ ꓪꓴꓸ ꓠꓬ ꓦ ꓐ ꓡꓳꓸ ꓕꓶꓽ ꓗꓪ 10 ꓦ ꓓꓰꓽ ꓐꓹ ꓐꓷ꓿ ꓬꓲ ꓠꓬꓲ ꓠꓬ 3 ꓦ 4 ꓦꓬꓼ ꓓꓰꓽ ꓢꓲ ꓐꓹ ꓐꓷ ꓥ꓿ ꓖꓳ ꓡꓱ ꓢꓲ ꓠꓬꓲ ꓕꓲ ꓘꓳꓼ ꓡꓰ ꓕꓲ ꓘꓳꓼ ꓗꓪ ꓘꓳꓼ ꓫꓵꓼ ꓐꓯˍ ꓟ ꓕꓱ ꓡꓱ ꓔꓶ ꓔ ꓟ ꓙꓳ ꓐꓷ꓿ ꓕꓱ ꓟ ꓦ ꓐ ꓡꓳꓸ ꓕꓶꓽ ꓔꓯ ꓠꓬ ꓪꓸ ꓔꓲ ꓣꓳ-ꓟꓴ-ꓡꓴ ꓐꓯ ꓢꓴ ꓟ ꓡꓰ ꓓꓽ ꓪꓴꓸ ꓫꓬꓹ ꓟ ꓥ ꓐꓷ꓿ ꓣꓳ-ꓟꓴ-ꓡꓴ ꓠꓬ ꓣꓳ-ꓟ ꓡꓳ ꓒꓱ ꓔꓯ ꓓꓽ ꓪꓴꓸ ꓔꓶ ꓢꓴ ꓥ ꓡꓳ꓿ BC 800 ꓘꓳꓼ ꓗꓽ ꓡꓯꓼ ꓗꓽ ꓚꓵ ꓗꓪ ꓙꓲꓽ ꓡꓳꓹ ꓬꓰ ꓟ ꓪꓸ ꓔꓲ ꓥ ꓡꓳ꓿ ꓖꓳ ꓟ ꓗꓯꓸ ꓠꓬꓸ ꓢꓲ ꓗꓪ ꓠꓬ ꓪꓸ ꓔꓲ ꓠꓴ-ꓟ ꓑꓳ-ꓑꓲ-ꓡꓲ-ꓬꓴ ꓐꓯ ꓢꓴ ꓟ ꓡꓰ ꓝꓮꓲ ꓕꓲ ꓧꓪꓹ ꓫꓬꓼ ꓑꓱꓼ ꓢꓲ ꓙ-ꓠꓴ-ꓮ-ꓣꓲ-ꓬꓴ ꓐꓰ ꓩꓯ-ꓩꓴ-ꓮ-ꓣꓲ-ꓬꓴ ꓐꓯˍ ꓟ ꓦ ꓒꓴ 2 ꓦ ꓔꓯ ꓝꓮꓲ ꓗꓶꓸ ꓔ ꓦ ꓟ ꓦ ꓐ ꓡꓳꓸ ꓕꓶꓽ ꓓꓳ ꓡ ꓐꓷ꓿ ꓕꓱ ꓟ ꓠꓬ ꓦ ꓐ ꓔꓯ ꓛꓳꓽ ꓢꓲ ꓐꓳ ꓔ ꓟ ꓫꓬꓹ ꓑꓱ ꓔ ꓟ ꓦ ꓐ ꓡꓳꓸ ꓕꓶꓽ ꓟꓽ ꓥ ꓥ꓿ ꓟꓶꓽ ꓟꓲ ꓔꓯ ꓛꓳꓽ ꓢꓲ ꓠꓬꓲ ꓫꓬꓹ ꓑꓱ ꓦ ꓟ ꓦ ꓐ ꓡꓳꓸ ꓕꓶꓽ ꓥ ꓐꓷ꓿ ꓖꓳ ꓟ ꓔꓯ BC 46 ꓘꓳꓼ ꓕꓯ ꓕꓱ ꓡꓰ ꓫꓬꓹ ꓑꓱ ꓦ ꓟ ꓥ ꓐꓷ꓿ ꓝꓮꓲ ꓮꓯ-ꓐ-ꓣ-ꓪ-ꓔꓲ ꓙꓴ-ꓡꓲ-ꓬꓴ-ꓢ ꓢꓲ-ꓤ ꓡꓯꓼ ꓒꓯꓹ ꓗꓪ ꓝꓮꓲ ꓕꓲ ꓧꓪꓹ ꓕꓱ ꓟ ꓔꓯ ꓫꓬꓹ ꓑꓱ ꓐꓷ꓿ ꓬꓲ ꓡꓯꓼ ꓒꓯꓹ ꓗꓪ ꓠꓬ ꓟꓶꓽ ꓟꓲ ꓔꓯ ꓛꓳꓽ ꓢꓴ ꓦ ꓐ ꓔꓯ ꓛꓳꓽ ꓢꓴ ꓢꓷꓸ ꓠꓲꓹ ꓙꓳ ꓒ ꓐꓴˍ ꓐꓰ ꓖꓪ ꓙꓱ ꓡꓱꓽ ꓧꓳ ꓢꓲ ꓝꓮꓲ ꓕꓲ ꓧꓪꓹ ꓫꓬꓹ ꓑꓱ ꓐꓷ꓿ ꓖꓳ ꓟ ꓔꓯ ꓙꓴ-ꓡꓲ-ꓬꓴ ꓗ-ꓡꓯ-ꓓ ꓐꓰ ꓕꓱ ꓡꓱ ꓐꓯ ꓡ ꓐꓷ꓿ ꓖꓳ ꓡꓱ ꓥ ꓟꓲ ꓖꓳ ꓟ ꓥ ꓟꓲ ꓐꓲ ꓜꓲꓼˍ ꓟ ꓟꓽ ꓙꓳ꓿ ꓖꓳ ꓡꓱ ꓠꓬꓲ 1572 ꓘꓳꓼ ꓕꓯ ꓔꓲ ꓒ ꓪꓸ ꓔꓲ ꓖꓶ-ꓣꓷ-ꓖꓳ-ꓣꓲ ꓡꓰ ꓖꓳ ꓟ ꓙꓴ-ꓡꓲ-ꓬꓴ ꓗ-ꓡꓯ-ꓓ ꓐꓯˍ ꓟ ꓪꓸ ꓔꓲ ꓙꓴ-ꓡꓲ-ꓬꓴ ꓦ ꓐ ꓡꓳꓸ ꓕꓶꓽ ꓔꓯ ꓝꓮꓲ ꓫꓬꓹ ꓑꓱ ꓐꓷ꓿ ꓔꓲ ꓒ ꓪꓸ ꓔꓲ ꓖꓶ-ꓣꓷ-ꓖꓳ-ꓣꓲ ꓡꓰ ꓫꓬꓹ ꓑꓱˍ ꓟ ꓠꓯꓸꓼ ꓗꓪ ꓠꓬ 365 ꓦꓬꓼ ꓐꓰ ꓠꓻ ꓡꓰ ꓛꓳꓽ ꓙꓲꓹ ꓐꓽˍ ꓟ ꓦ ꓐ ꓡꓳꓸ ꓕꓶꓽ ꓥ ꓐꓷ꓿ ꓖꓳ ꓟ ꓦ ꓐ ꓡꓳꓸ ꓕꓶꓽ ꓔꓯ ꓖꓶ-ꓣꓷ-ꓖꓳ-ꓣꓲ ꓗ-ꓡꓯ-ꓓ ꓐꓰ ꓕꓱ ꓡꓱ ꓐꓯˍ ꓡꓳ꓿ ꓠꓬꓲꓸ ꓠꓬꓲ ꓣꓳꓽ ꓣꓱꓽ ꓔꓬ ꓟ ꓖꓳ ꓟ ꓠꓬ ꓔꓲ ꓒ ꓪꓸ ꓔꓲ ꓡꓰ ꓫꓬꓹ ꓑꓱ ꓦ ꓟ ꓖꓶ-ꓣꓷ-ꓖꓳ-ꓣꓲ ꓗ-ꓡꓯ-ꓓ ꓐꓯˍ ꓟ ꓥ ꓪ꓿ ꓖꓳ ꓡꓱ ꓠꓬꓲ 365 ꓘꓳꓼ ꓠꓻ ꓡꓰ ꓛꓳꓽ ꓙꓲꓹ ꓥ ꓟ ꓪꓴꓸ ꓠꓬꓲ ꓠꓲ 4 ꓘꓳꓼ ꓕꓯ ꓕꓲ ꓧꓪꓹ 366 ꓠꓬꓲ ꓕꓱ ꓡꓱ ꓗꓷ ꓡ ꓓꓴ ꓟ ꓥ ꓪ꓿ ꓖꓳ ꓟ ꓪꓴꓸ ꓠꓬꓲ ꓠꓲ 3 ꓘꓳꓼ ꓠꓬ ꓘꓳꓼ ꓫꓵꓼ 2 ꓦ ꓕꓯ 28 ꓠꓬꓲ ꓓꓰꓽ ꓙꓳˍ ꓥ ꓟꓲ 4 ꓘꓳꓼ ꓐꓯˍ ꓟ ꓕꓲ ꓘꓳꓼ ꓗꓪ ꓠꓬ 29 ꓠꓬꓲ ꓕꓱ ꓡꓱ ꓗꓷ ꓡ ꓓꓴ ꓟ ꓥ ꓪ꓿ ꓕꓱ ꓟ ꓚ ꓟꓲꓽ ꓔꓯ ꓛꓳꓽ ꓠꓬꓲ ꓠꓬ ꓪꓸ ꓔꓲ ꓢꓲ-ꓢ ꓡꓯꓼ ꓒꓯꓹ ꓗꓪ ꓠꓬ ꓙ-ꓠ-ꓪ-ꓣꓲ ꓐꓯˍ ꓟ ꓖꓳ ꓕꓲ ꓦ ꓕꓲ ꓦꓬꓼ ꓔꓯ ꓘꓳꓼ ꓫꓵꓽ ꓐꓰ ꓕꓱ ꓡꓰ ꓣꓱꓽ ꓡ ꓟ ꓥ ꓐꓷ꓿ ꓮ ꓡꓲꓳ ꓐꓯ ꓠꓬ ꓖꓳ ꓕꓲ ꓠꓬꓲ ꓗꓪ ꓠꓬ ꓣꓳ-ꓟ ꓐꓴ ꓪꓴꓸ ꓓꓵ ꓕꓵꓼˍ ꓟ ꓪꓴ-ꓢ ꓥ ꓟ ꓙ-ꓠꓴ-ꓢ ꓐꓯˍ ꓟ ꓟꓶꓽ ꓟꓲ ꓪꓴ-ꓢ ꓔꓯ ꓪꓴꓸ ꓓꓵ ꓕꓵꓼˍ ꓟ ꓦꓬꓼ ꓠꓬꓲ ꓥ ꓢꓲ ꓠꓬꓲ ꓖꓳ ꓕꓲ ꓠꓬꓲ ꓗꓪ ꓠꓬ ꓛꓲ ꓠꓬ ꓠꓬꓲꓽ ꓛꓱꓽ ꓙꓳˍ ꓟ ꓪꓴ-ꓢ ꓙ-ꓠꓴ-ꓢ ꓔꓯ ꓪꓴꓸ ꓓꓵ ꓕꓵꓼˍ ꓟ ꓦꓬꓼ ꓠꓬꓲ ꓥ ꓐꓷ꓿ ꓘꓳꓼ ꓡꓵ ꓟꓶꓽ ꓘꓶꓽ ꓗꓪ ꓠꓬ ꓕꓲ ꓛꓱꓽ ꓔꓯ ꓢꓲ ꓪꓽ ꓘꓴ ꓢꓲ ꓠꓬꓲ ꓘꓳꓼ ꓫꓵꓼ ꓒꓳꓹ ꓡꓰ ꓠꓬ ꓠꓱꓸ ꓐꓯꓼ ꓕꓲ ꓛꓱꓽ ꓔꓯ ꓢꓲ ꓝꓮꓲ ꓕꓲ ꓧꓪꓹ ꓒꓳꓽ ꓢꓲ ꓠꓬꓲ ꓪꓽ ꓘꓴˍ ꓟ ꓥ ꓐꓷ꓿ ꓖꓳ ꓟ ꓪꓴꓸ ꓠꓬꓲ ꓠꓲ ꓖꓳ ꓕꓲ ꓦ ꓔꓯ ꓠꓬ ꓙ-ꓠꓴ-ꓢ ꓗꓪ ꓐꓰ ꓙ-ꓠ-ꓪ-ꓣꓲ ꓐꓰ ꓕꓱ ꓡꓱ ꓒꓬꓱꓼ ꓡ ꓟ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓣꓳ ꓘꓳꓼ ꓫꓵꓽ ꓬꓰˍ ꓟ ꓠꓬ ꓣꓳ-ꓟ ꓞꓳ ꓫꓵꓽ ꓐꓴ ꓪꓽ ꓘꓴˍ ꓟ ꓙ-ꓠꓴ-ꓢ ꓪꓴ-ꓢ ꓔꓯ ꓪꓽ ꓘꓴˍ ꓟ ꓦꓬꓼ ꓠꓬꓲ ꓔꓯ ꓠꓬꓲꓸ ꓠꓬꓲ ꓘꓳꓼ ꓫꓵꓽ ꓦꓬꓼ ꓠꓬꓲ ꓐꓰ ꓣꓳ ꓕꓱ ꓡꓱ ꓬꓰ ꓡ ꓟ ꓥ ꓪ꓿ ꓕꓱ ꓕꓲ ꓘꓳꓸ ꓗꓪ ꓐꓯ ꓟꓴ ꓢꓷꓸˍ ꓟ ꓠꓬ ꓗꓶꓸ ꓕꓯ ꓠꓲꓽ ꓡꓲꓽ ꓒꓲꓼ ꓗꓪ ꓑꓮꓲ ꓦꓬꓼ ꓠꓬꓲ ꓔꓯ ꓠꓬꓲꓸ ꓠꓬꓲ ꓙꓲ-ꓢꓴ ꓢꓲ ꓤ ꓐꓴ ꓑꓮꓲ ꓦꓬꓼ ꓠꓬꓲ ꓐꓰ ꓕꓱ ꓡꓱ ꓒꓳꓹ ꓢꓲ ꓠꓬꓲ ꓬꓰ ꓡ ꓟ ꓥ ꓪ꓿ ꓐꓯ ꓡꓳ ꓬꓰˍ ꓟ ꓡꓰ ꓐꓰ ꓕꓲ ꓡꓰ ꓔꓲ ꓒ ꓪꓸ ꓔꓲ ꓖꓣꓷ-ꓖꓳ-ꓣꓲ 13 ꓠꓬ 1582 ꓘꓳꓼ ꓕꓯ ꓙ-ꓠ-ꓪ-ꓣꓲ 1 ꓦꓬꓼ ꓐꓯˍ ꓟ ꓘꓳꓼ ꓫꓵꓽ 1 ꓦ ꓟ 1 ꓦꓬꓼ ꓔꓯ ꓘꓳꓼ ꓫꓵꓽ ꓦꓬꓼ ꓠꓬꓲ ꓐꓰ ꓕꓱ ꓡꓱ ꓔꓶ ꓡ ꓟ ꓥ ꓪ꓿ ꓖꓳ ꓟ ꓡꓰ ꓟꓽ ꓞꓲ 12 ꓦ ꓟ 25 ꓠꓬꓲ ꓔꓯ ꓥ ꓟꓲ ꓢꓲ ꓒꓽ ꓬꓰ-ꓢꓴ ꓦꓵꓻ ꓑꓮꓲ ꓦꓬꓼ ꓠꓬꓲ ꓐꓰ ꓕꓱ ꓡꓱ ꓔꓶˍ ꓟ ꓡꓰ ꓟꓽ ꓞꓲ 3 ꓦ ꓟ 25 ꓠꓬꓲ ꓔꓯ ꓠꓬ ꓟꓴꓽ ꓗꓪ ꓝꓲ ꓓꓴ ꓚ ꓐꓶ ꓡꓶꓸ ꓡꓰ ꓟꓸ ꓟ ꓟ ꓡꓲ ꓔꓯ ꓬꓲ ꓤ ꓘꓶꓻ ꓗꓪ ꓢꓲ ꓒꓽ ꓬꓰ-ꓢꓴ ꓗꓳꓸ ꓓꓵꓽ ꓠꓬꓲꓽ ꓔꓱꓹ ꓗ ꓡ ꓟ ꓚꓱꓹ ꓔꓯ ꓐꓯ ꓟꓸ ꓡ ꓟ ꓦꓬꓼ ꓠꓬꓲ ꓮ-ꓠ-ꓢꓲ-ꓬꓲ-ꓫꓲ ꓦꓬꓼ ꓠꓬꓲ ꓐꓰ ꓕꓱ ꓡꓱ ꓔꓶ ꓡ ꓟ ꓔꓯ ꓡꓳꓸ ꓟꓳꓻ ꓪ ꓓꓽ ꓡꓳ꓿ ꓠꓬꓲꓸ ꓠꓬꓲ ꓘꓳꓼ ꓫꓵꓽ ꓦꓬꓼ ꓠꓬꓲ ꓗꓪ ꓬꓰˍ ꓟ ꓕꓲ ꓟꓵꓽ ꓐꓰ ꓕꓲ ꓟꓵꓽ ꓟꓽ ꓪꓽ ꓡꓯꓽ ꓘꓳ꓿ ꓟꓬꓽ ꓠꓬꓲ ꓐꓶꓸ ꓠꓬꓲ ꓘꓳꓼ ꓫꓵꓽ ꓦꓬꓼ ꓠꓬꓲ ꓟꓽ ꓛꓲ ꓡ ꓢꓲꓽ ꓗꓶꓸ ꓕꓯ ꓕꓲ ꓟꓶꓽ ꓘꓶꓽ 12 ꓦ ꓟ 31 ꓠꓬꓲ ꓟꓶꓽ ꓘꓶꓽ ꓔꓯ New Year's Eve ꓐꓰ ꓕꓱ ꓡꓱ ꓐꓯˍ ꓡꓳ꓿ 31 ꓠꓬꓲ ꓟꓶꓽ ꓘꓶꓽ ꓗꓪ ꓠꓬ ꓘꓳꓼ ꓫꓵꓽ ꓔꓯ ꓡꓳꓸ ꓔ ꓟ ꓥ ꓢꓲ ꓠꓬꓲ ꓖꓳ ꓕꓲ ꓠꓬꓲ ꓟꓶꓽ ꓘꓶꓽ ꓗꓪ ꓬꓰˍ ꓟ ꓕꓲ ꓗꓴꓷꓼ ꓐꓰ ꓕꓲ ꓗꓴꓷꓼ ꓕꓲ ꓟꓵꓽ ꓐꓰ ꓕꓲ ꓟꓵꓽ ꓟꓽ ꓪꓽ ꓡꓯꓽ ꓘꓳ ꓕꓱ ꓡꓱ ꓔ ꓟ ꓔꓯ ꓡꓳꓸ ꓟꓳꓻ ꓪ ꓓꓽ ꓡꓳ꓿ ꓟꓬꓽ ꓙꓲ ꓐꓶꓸ ꓠꓬꓲ ꓘꓳꓼ ꓫꓵꓽ ꓗꓪ ꓠꓬ ꓫꓵꓽ ꓩꓴꓸ ꓙꓲˍ ꓟ ꓘꓳꓼ ꓪꓴ-ꓢ ꓶꓽ ꓤ ꓫꓱꓹ ꓤ ꓑꓯꓹ ꓟꓶˍ ꓟ ꓘꓳꓼ ꓒꓬꓱꓼ ꓡ ꓠꓹ ꓟ ꓐꓱ ꓶ ꓞꓳ ꓤ ꓮꓽ ꓙꓵ ꓠꓬ ꓕꓲ ꓫꓵꓽ ꓐꓰ ꓕꓲ ꓫꓵꓽ ꓕꓱ ꓡꓱ ꓬꓰ ꓢꓲ ꓫꓵꓽ ꓩꓴꓸ ꓙꓲˍ ꓟ ꓪꓴ-ꓢ ꓣꓱꓽ ꓛꓰ ꓑꓯꓹ ꓟꓶˍ ꓟ ꓐꓯˍ ꓟ ꓘꓳꓼ ꓒꓬꓱꓼ ꓡ ꓠꓹ ꓟ ꓐꓱ ꓶ ꓕꓱ ꓡꓱ ꓫꓵꓽ ꓕꓲ ꓫꓵꓽ ꓡꓰ ꓕꓲ ꓫꓵꓽ ꓬꓰˍ ꓟ ꓔꓯ ꓡꓳꓸ ꓟꓳꓻ ꓪ ꓓꓽ ꓡꓳ꓿ ꓢꓲ-ꓑꓰ ꓗꓴꓷꓼ ꓐꓰ ꓢꓲ-ꓑꓰ ꓫꓸ ꓪ ꓕꓱˍ ꓟ ꓗꓴꓷꓼ ꓮꓽ ꓟꓬꓹ ꓗꓪ ꓠꓬ ꓛꓱꓼ ꓡꓰ ꓢꓶ 12 ꓢꓶ ꓟꓽ ꓥ ꓠꓬ 12 ꓚ 12 ꓕꓱ ꓔꓯ ꓧꓶꓽ ꓧꓶꓽ ꓖꓳ ꓡꓱ ꓠ ꓜꓽˍ ꓟ ꓕꓱ ꓡꓱ ꓬꓰˍ ꓟ ꓙꓳˍ ꓐꓷ꓿ ꓖꓳ ꓟ ꓠꓬ ꓮꓸ ꓫꓵ ꓔꓯ ꓐꓯ ꓠꓲꓹ ꓫꓵˍ ꓥ ꓐꓯˍ ꓠꓬ ꓥꓳ ꓡꓳꓸ ꓓꓴ ꓐꓯˍ ꓟ ꓬꓲ ꓟꓸ ꓟꓲ ꓙꓳˍ ꓟ ꓥ ꓐꓷ꓿ ꓖꓳ ꓟ ꓡꓰ ꓟꓽ ꓞꓲ ꓲ-ꓔ-ꓡꓲ ꓗꓴꓷꓼ ꓐꓰ ꓮ-ꓟꓷ-ꓣꓷ-ꓗꓷ ꓗꓴꓷꓼ ꓗꓪ ꓠꓬ ꓮꓸ ꓠꓳꓽ ꓟꓽ ꓥ ꓠꓬ ꓮꓽ ꓠꓳꓸ ꓕꓱ ꓡꓱ ꓫꓵꓽ ꓔꓯ ꓜꓽˍ ꓟ ꓔꓯ ꓡꓳꓸ ꓟꓳꓻ ꓪ ꓓꓻˍ ꓡꓳ꓿ ꓖꓳ ꓟ ꓡꓰ ꓟꓽ ꓞꓲ ꓗꓬꓴ-ꓐ ꓗꓴꓷꓼ꓾ ꓳ-ꓢꓴ-ꓣꓷ-ꓡꓲ-ꓬ ꓗꓴꓷꓼ꓾ ꓦ-ꓖ-ꓣꓲ ꓗꓴꓷꓼ꓾ ꓑꓳ-ꓚꓴ-ꓗꓲ ꓗꓴꓷꓼ ꓗꓪ ꓠꓬ ꓮꓸ ꓪꓰꓼ ꓧꓪꓽ ꓜꓻˍ ꓡꓳ꓿ ꓮꓸ ꓪꓰꓼ ꓬꓲ ꓓꓴ ꓚꓰꓼ ꓔ ꓡꓳ꓿ ꓕꓱ ꓟ ꓠꓬ ꓘꓳꓼ ꓫꓵꓼ ꓐꓯˍ ꓟ ꓐꓲ ꓜꓲꓼˍ ꓟ ꓐꓯˍ ꓟ ꓬꓲ ꓟꓸ ꓟꓲꓽ ꓔꓯ ꓢꓷꓸ ꓡꓰ ꓝꓲˍ ꓟ ꓥ ꓪ꓿ ꓖꓳ ꓟ ꓡꓰ ꓟꓽ ꓞꓲ ꓠꓯ-ꓔ-ꓡꓯ ꓗꓴꓷꓼ꓾ ꓟꓯꓼ-ꓢꓲ-ꓗꓳ ꓗꓴꓷꓼ꓾ ꓖꓶ-ꓡꓲ ꓐꓯˍ ꓟ ꓦꓲ-ꓡꓲ ꓗꓴꓷꓼ ꓐꓰ ꓠꓱꓸ ꓐꓯꓼ ꓮꓽ ꓟꓬꓹ ꓗꓪ ꓠꓬ ꓦ ꓐ ꓡꓴꓸˍ ꓡꓰ ꓔ ꓟ ꓑꓸ ꓑꓸ ꓔꓯ ꓜꓽˍ ꓟ ꓕꓱ ꓡꓱ ꓬꓰˍ ꓡꓳ꓿ ꓖꓳ ꓟ ꓠꓬ ꓐꓲ ꓜꓲꓼˍ ꓟ ꓐꓯˍ ꓟ ꓦ ꓡꓴ ꓔꓯ ꓢꓷꓸ ꓡꓰ ꓝꓲˍ ꓟ ꓬꓲ ꓟꓸ ꓟꓲꓽ ꓥ ꓡꓳ꓿ ꓢꓴꓲ-ꓓꓲ ꓠꓳ-ꓪꓰ ꓗꓴꓷꓼ ꓗꓪ ꓠꓬ ꓚꓸ ꓦ ꓟ ꓜꓻ ꓘꓴꓽ ꓗꓪ ꓕꓲ ꓫꓵꓽ ꓫꓵꓽ ꓟꓽ ꓢꓷꓸ ꓡꓰ ꓠ ꓗꓷ ꓔ ꓢꓲ ꓕꓱ ꓟ ꓔꓯ ꓧꓪ ꓢꓲ ꓜꓽˍ ꓟ ꓕꓱ ꓡꓱ ꓬꓰˍ ꓡꓳ꓿ ꓕꓱ ꓟ ꓠꓬ ꓕꓲ ꓟꓵꓽ ꓡꓰ ꓕꓲ ꓟꓵꓽ ꓗꓪ ꓕꓱ ꓡꓱ ꓬꓰˍ ꓟ ꓔꓯ ꓡꓳꓸ ꓟꓳꓻ ꓪ ꓓꓻˍ ꓡꓳ꓿ ꓠꓬꓲꓸ ꓠꓬꓲ ꓮ-ꓟꓷ-ꓣꓲ-ꓗꓷ ꓗꓴꓷꓼ ꓗꓪ ꓠꓬ ꓘꓳꓼ ꓫꓵꓼ ꓔꓯ ꓕꓲ ꓫꓵꓽ ꓡꓰ ꓕꓲ ꓫꓵꓽ ꓡꓰ ꓕꓱ ꓡꓱ ꓬꓰˍ ꓟ ꓥ ꓪ꓿ ꓖꓳ ꓕꓲ ꓘꓴꓸ ꓗꓪ ꓠꓬꓴ-ꓬꓳ ꓢꓲ-ꓔꓲ ꓐꓯˍ ꓟ ꓠꓬꓴ-ꓬꓳ ꓡꓳ ꓒꓱ ꓗꓪ ꓠꓬ ꓕꓸ-ꓟ ꓢꓲ-ꓗꓷ-ꓬ ꓐꓯˍ ꓟ ꓠꓯꓸꓼ ꓗꓪ ꓠꓬ ꓮ ꓡꓲ ꓫꓵꓽ ꓬꓰˍ ꓥ ꓐꓯˍ ꓠꓬ ꓮꓽ ꓟꓴ ꓗꓪ ꓚꓳꓸ ꓠꓲ ꓑꓲꓽ ꓡꓳꓸ ꓮ ꓡꓲ ꓔꓳꓸ ꓫꓵꓽ ꓡꓳꓸ ꓡꓳꓸ ꓫꓵꓽ ꓮꓽ ꓟꓬꓹ ꓔꓯ ꓟꓲ ꓠꓯ ꓗꓪ ꓞꓰꓻ ꓩꓴˍ ꓟ ꓑꓮꓲ ꓕꓱ ꓡꓱ ꓬꓰˍ ꓟ ꓙꓳˍ ꓐꓷ꓿ ꓖꓳ ꓟ ꓠꓬ ꓠꓬꓲꓸ ꓠꓬꓲ ꓟꓲ ꓠꓯ ꓗꓪ ꓑꓮꓲ ꓬꓰˍ ꓟ ꓦꓬꓼ ꓠꓬꓲ ꓥ ꓪ꓿ ꓣꓳꓽ ꓥ ꓟꓲ ꓠꓬꓲꓸ ꓠꓬꓲ ꓪꓴ-ꓢ ꓡꓰ ꓖꓶ ꓡ ꓟ ꓘꓳꓼ ꓫꓵꓼ ꓦꓬꓼ ꓠꓬꓲ ꓗꓪ ꓪꓴ-ꓢ ꓣꓱꓽ ꓛꓰ ꓔꓯ ꓑꓯꓹ ꓟꓶ ꓠꓹ ꓟ ꓐꓱ ꓶ ꓪꓽ ꓘꓴ ꓙꓲ ꓬꓰˍ ꓟ ꓥ ꓪ꓿ ꓖꓳ ꓟ ꓠꓯꓸꓼ ꓗꓪ ꓣꓳꓽ ꓥ ꓟꓲ ꓖꓼ ꓓꓴ ꓬꓰ ꓡꓯ꓿ ꓪꓴ-ꓢ ꓣꓱꓽ ꓛꓰ ꓔꓯ ꓚꓵ ꓚꓵ ꓑꓯꓹ ꓟꓶ ꓡ ꓓꓴ ꓥꓳ꓿ ꓮꓽ ꓙꓵ ꓢꓴ ꓔꓯ ꓗꓸ ꓛꓲˍ ꓟ ꓟꓴꓽ ꓘꓳꓼ ꓫꓵꓼ ꓗꓷ ꓡꓰ ꓝꓲ ꓐꓰ ꓧꓪ ꓧꓪ ꓐꓯ ꓩꓴ ꓡ ꓥꓳ꓿ ꓕꓱ ꓕꓲ ꓑ ꓗꓪ ꓠꓬ ꓟꓴꓽ ꓗꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓕꓯ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓲ ꓟꓴꓽ ꓖꓪ ꓒ ꓓꓽ ꓮꓸ ꓞꓲ ꓡꓲ ꓐꓳ ꓔ ꓢꓲ ꓬꓲ ꓚꓲ ꓛꓬ ꓗꓪ ꓔ ꓟ ꓪꓽ ꓘꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓕꓯ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓬꓲ ꓓꓴ ꓬꓲ ꓡꓯ ꓮꓽ ꓙꓵ ꓢꓴ ꓧꓪ ꓧꓪ ꓔꓬ꓿ ꓢꓲ ꓒ ꓐꓱ ꓶ ꓔꓲ ꓖꓶ ꓠꓹ ꓟ ꓪꓽ ꓘꓴ꓾ ꓦꓲ ꓘꓳ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓾ ꓤ ꓠꓬꓲ ꓡ ꓓꓴ ꓙꓪ ꓕꓯ ꓥ ꓟꓲ ꓪꓽ ꓘꓴ꓿ ꓢꓴ ꓐꓱ